ꓮꓽ ꓙꓵ ꓢꓴ ꓧꓪ ꓧꓪ ꓠꓬꓲꓸ ꓠꓬꓲ ꓟ ꓙꓳ ꓔꓯ ꓮ ꓪꓰ ꓡꓲ ꓢꓴ ꓗꓪ ꓐꓰ ꓐꓯ ꓐꓶ ꓩꓴ ꓡ ꓥꓳ꓿ ꓓꓳꓽ ꓫꓵꓽ ꓕꓲ ꓠꓬ ꓟꓲꓽ ꓚꓲ ꓠꓽ ꓡꓳ ꓒꓱ ꓗꓪ ꓮꓸ ꓔꓳꓸ ꓟꓽ ꓠꓽ ꓠ ꓐꓬ ꓔꓬ ꓟ ꓪꓴꓸ ꓠꓬꓲ ꓐꓹ ꓫꓬꓼ ꓐꓴ ꓮꓽ ꓘꓶꓸ ꓫꓸ ꓔꓬ ꓟ ꓓꓳ꓿ ꓓꓳꓽ ꓫꓵꓽ ꓠꓬꓲ ꓠꓬ ꓑꓶꓸ ꓔꓲ ꓡꓳ ꓒꓱ ꓗꓪ COVID-19 ꓠꓻ ꓫꓵꓽ ꓠꓻ ꓢꓴ ꓥꓪ ꓣꓳ ꓚ ꓟꓶ ꓡꓰ ꓟ ꓓꓳ꓿ ꓓꓳꓽ ꓫꓵꓽ ꓢ ꓠꓬ ꓚꓬꓲ ꓓꓳꓽ ꓡꓳ ꓒꓱ ꓗꓪ ꓟꓳꓻ ꓓꓳ ꓔꓲ ꓢꓶ ꓢꓲ ꓜꓲ ꓗꓪ ꓕꓯ ꓡꓲ ꓢꓲ ꓕꓲ ꓣꓳ ꓫꓵ ꓛꓳ ꓣꓳ ꓠꓻ ꓓꓴ ꓡꓰ ꓟ ꓓꓳ꓿ ꓓꓳꓽ ꓫꓵꓽ ꓡꓲ ꓠꓬ ꓲ-ꓓꓲ-ꓬ ꓗꓴꓷꓼ ꓗꓪ ꓞꓳ ꓤ ꓛꓳ ꓣꓳ ꓔꓯ ꓫꓵꓻ ꓡꓰ ꓝꓲ ꓟ ꓟꓶ ꓖꓶ ꓔꓯ ꓣꓴ ꓟꓶ ꓡꓰ ꓟ ꓓꓳ꓿ ꓓꓳꓽ ꓫꓵꓽ ꓐꓴ ꓔꓯ ꓐꓯ ꓐꓶ ꓩꓴ ꓡ ꓥꓳ꓿ ꓓꓳꓽ ꓫꓵꓽ ꓕꓲ ꓔꓯ ꓝꓸ ꓢꓲ ꓐꓯ ꓐꓶ ꓩꓴ ꓡ ꓥꓳ꓿ ꓟꓲꓽ ꓚꓲ ꓠꓽ ꓡꓳ ꓒꓱ ꓗꓪ ꓮꓸ ꓔꓳꓸ ꓟꓽ ꓠꓽ ꓠ ꓐꓬ ꓔꓬ ꓟ ꓪꓴꓸ ꓠꓬꓲ ꓐꓹ ꓫꓬꓼ ꓐꓴ ꓮꓽ ꓘꓶꓸ ꓫꓸ ꓔꓬ ꓟ ꓓꓳ꓿ ꓡꓳꓹ ꓬꓲ ꓟ ꓕꓲ ꓫꓵꓽ ꓠꓽ ꓬꓲ ꓘꓴꓽ ꓗꓪ ꓙꓳ ꓪꓴꓸ ꓔꓴ ꓢꓲ ꓟꓲꓽ ꓚꓲ ꓠꓽ ꓡꓳ ꓒꓱ ꓗꓪ ꓮꓸ ꓔꓳꓸ ꓟꓽ ꓠꓽ ꓠ ꓐꓬ ꓔꓬ ꓟ ꓑꓶꓸ ꓓꓴ ꓐꓹ ꓫꓬꓼ ꓐꓴ ꓮꓽ ꓘꓶꓸ ꓫꓸ ꓔꓬ ꓡꓳ ꓐꓰ ꓢꓷ ꓪ ꓡꓳ꓿ ꓟꓲꓽ ꓚꓲ ꓠꓽ ꓡꓳ ꓒꓱ ꓗꓪ ꓡꓳꓹ ꓬꓲ ꓟ 2023 ꓘꓳꓼ 4 ꓦ ꓗꓪ ꓙꓳ ꓟꓽ ꓦ ꓦ ꓮꓸ ꓔꓳꓸ ꓐꓬ ꓔꓬ ꓟ ꓑꓶꓸ ꓓꓴ ꓠꓻ ꓢꓴ ꓒꓬꓽ ꓢꓴ ꓐꓰ ꓞꓲ ꓟꓳꓽ ꓡꓰ ꓢꓴ ꓐꓴ ꓮꓽ ꓘꓶꓸ ꓫꓸ ꓔꓬ ꓡꓳ ꓐꓰ 30 ꓘꓳꓼ ꓛꓲ ꓡꓳˍ ꓟ ꓤ ꓟꓶ ꓤ ꓕꓲ ꓣꓳ ꓡꓰ ꓐꓯˍ ꓡꓳ ꓐꓰ ꓢꓷ ꓪ ꓡꓳ꓿ ꓮꓸ ꓔꓳꓸ ꓟꓽ ꓠꓽ ꓠ ꓐꓬ ꓔꓬ ꓟ ꓠꓬ ꓬꓲꓻ ꓙꓰ ꓟꓽ ꓡꓳꓼ ꓟ ꓑꓶꓸ ꓓꓴ ꓥ ꓢꓲ ꓮꓸ ꓔꓳꓸ ꓡ ꓠꓹ ꓟ ꓐꓱ ꓢꓯꓼ ꓕꓴ ꓔꓬ ꓡꓳ ꓐꓰ ꓐꓳ ꓖ ꓮꓸ ꓔꓳꓸ ꓜꓴ ꓗꓪ ꓟꓬꓱꓽ ꓬꓰ ꓔꓬ ꓢꓴ ꓕꓲ ꓣꓳ ꓡꓰ ꓐꓹ ꓫꓬꓼ ꓐꓴ ꓔꓯ ꓐꓯ ꓩꓴ ꓡ ꓡꓳ ꓐꓰ ꓢꓷ ꓪ ꓡꓳ꓿ ꓖꓳ ꓟ ꓡꓰ ꓐꓰ ꓟꓽ ꓞꓲ ꓪꓯꓹ ꓟꓴ ꓡꓳ ꓒꓱ ꓗꓪ ꓥ ꓟꓲ ꓮꓸ ꓔꓳꓸ ꓟꓽ ꓠꓽ ꓠ ꓐꓬ ꓔꓬ ꓟ ꓑꓶꓸ ꓓꓴ ꓐꓹ ꓫꓬꓼ ꓐꓴ ꓮꓽ ꓘꓶꓸ ꓫꓸ ꓔꓬ ꓡꓳ ꓐꓰ ꓢꓷ ꓪ ꓡꓳ꓿ ꓓꓳꓽ ꓫꓵꓽ ꓠꓬꓲ ꓔꓯ ꓝꓸ ꓢꓷ ꓐꓯ ꓐꓶ ꓩꓴ ꓡ ꓥꓳ꓿ ꓑꓶꓸ ꓔꓲ ꓡꓳ ꓒꓱ ꓗꓪ COVID-19 ꓠꓻ ꓫꓵꓽ ꓠꓻ ꓢꓴ ꓥꓪ ꓣꓳ ꓚ ꓟꓶ ꓡꓰ ꓟ ꓓꓳ꓿ ꓮ ꓟꓲ 2023 ꓘꓳꓼ 5 ꓦ ꓟ 1 ꓠꓬꓲ ꓕꓯ ꓑꓶꓸ ꓔꓲ ꓡꓳ ꓒꓱ ꓗꓪ COVID-19 ꓠꓻ ꓫꓵꓽ ꓠꓻ ꓢꓴ ꓥꓪ ꓣꓳ ꓚ ꓟꓶ ꓡꓰ ꓐꓰ ꓠꓯꓸ ꓞꓲ ꓟꓲ ꓣꓱꓽ ꓜꓴ ꓐꓴ ꓡꓰ ꓐꓯˍ ꓡꓳ ꓐꓰ ꓢꓷ ꓪ ꓡꓳ꓿ ꓕꓱ ꓡꓱ ꓚ ꓟꓶ ꓡꓰ ꓟ ꓗꓪ ꓬꓲ ꓕꓳ ꓙ ꓟꓬꓱꓽ ꓗꓪ ꓟꓬꓱꓽ ꓬꓰ ꓔꓬ ꓢꓴ ꓐꓴ ꓥ ꓟꓲ ꓐꓹ ꓡꓳ ꓐꓰ ꓢꓷ ꓪ ꓡꓳ꓿ ꓕꓱ ꓡꓱ ꓠꓻ ꓫꓵꓽ ꓚ ꓟꓶ ꓡꓰ ꓢꓴ ꓐꓰ ꓕꓲ ꓪꓺꓼ ꓔꓬ ꓢꓴ ꓐꓴ ꓔꓯ ꓥ ꓟꓲ ꓠꓯꓸ ꓞꓲ ꓟꓲ ꓣꓱꓽ ꓜꓴ ꓐꓴ ꓐꓰ ꓞꓳ ꓘꓹ ꓗꓪ ꓟ ꓞꓳ ꓪꓴꓽ ꓐꓴ ꓡꓰ ꓙꓵꓽ ꓗ ꓙꓳˍ ꓟ ꓡꓰ ꓐꓰ ꓬꓲ ꓐꓽ ꓗꓪ ꓟ ꓓꓳ ꓦꓲ ꓘꓴꓽ ꓗꓪ ꓔꓬ ꓝꓲ ꓦ ꓡꓳ ꓐꓰ ꓢꓷ ꓪ ꓡꓳ꓿ ꓠꓻ ꓫꓵꓽ ꓚ ꓟꓶ ꓡꓰ ꓢꓴ ꓐꓴ ꓠꓬ ꓠꓯꓸ ꓞꓲ ꓦꓲ ꓗꓪ ꓠꓯꓸ ꓞꓲ ꓫꓬꓹ ꓔꓬ ꓡꓳ ꓐꓰ ꓢꓷ ꓪ ꓡꓳ꓿ ꓟꓽ ꓞꓲ ꓮ ꓟꓶ ꓕꓱ ꓡꓱ ꓮꓽ ꓘꓶꓸ ꓞꓹ ꓟ ꓕꓲ ꓙꓵꓹ ꓗꓪ COVID-19 ꓠꓻ ꓫꓵꓽ ꓠꓻ ꓡ ꓕꓯ ꓙꓽ ꓫꓸ ꓓꓴ ꓙꓳˍ ꓡꓳ꓿ ꓖꓳ ꓟ ꓑꓶꓸ ꓓꓴ ꓙ ꓟꓳ ꓓꓴ ꓬꓲꓻ ꓡꓯ ꓐꓰ ꓠꓯꓸ ꓞꓲ ꓟꓲ ꓣꓱꓽ ꓜꓴ ꓐꓴ ꓡꓰ ꓐꓯ ꓩꓴ ꓡ ꓡꓳ ꓐꓰ ꓢꓷ ꓪ ꓡꓳ꓿ ꓓꓳ ꓫꓵꓽ ꓢ ꓔꓯ ꓝꓸ ꓢꓷꓸ ꓐꓯ ꓑꓶ ꓩꓴ ꓡ ꓥꓳ꓿ ꓚꓬꓲ ꓓꓳꓽ ꓡꓳ ꓒꓱ ꓗꓪ ꓟꓳꓻ ꓓꓳ ꓕꓲ ꓢꓶꓽ ꓢꓲ ꓜꓲ ꓗꓪ ꓕꓯꓼ ꓡꓰ ꓢꓲ ꓕꓲ ꓣꓳ ꓫꓵꓽ ꓛꓳꓼ ꓣꓳ ꓠꓽ ꓓꓴ ꓡꓰˍ ꓟ ꓓꓳ꓿ ꓫꓸ ꓗꓴꓷꓼ ꓫꓴ ꓚꓬꓲ ꓓꓳꓽ ꓡꓳ ꓒꓱ ꓗꓪ ꓮꓽ ꓟꓲ 2023 ꓘꓳꓼ 5 ꓦ ꓟ 1 ꓠꓬꓲ ꓕꓯ ꓟꓳꓻ ꓓꓳ ꓕꓲ ꓢꓶꓽ ꓢꓲ ꓜꓲ ꓗꓪ ꓕꓯꓼ ꓡꓰ ꓟ ꓪꓴꓸ ꓠꓬꓲ ꓕꓲ ꓣꓳ ꓫꓵꓽ ꓛꓳꓼ ꓣꓳ ꓠꓽ ꓓꓴ ꓡꓰꓳ ꓐꓰ ꓢꓷ ꓪ ꓡꓳ꓿ ꓕꓱ ꓡꓱ ꓫꓵꓻ ꓡꓰ ꓢꓴ ꓐꓰ ꓠꓽ ꓓꓴ ꓡꓰ ꓢꓴ ꓐꓴ ꓔꓯ ꓥꓯ ꓚꓬꓲ ꓓꓳꓽ ꓡꓳ ꓒꓱ ꓗꓪ ꓮꓸ ꓔꓳꓸ ꓢꓰꓼ ꓜꓴ ꓐꓴˍ ꓐꓰ ꓬꓲꓻ ꓙ ꓢꓴ ꓜꓴ ꓐꓴ ꓡꓰ ꓬꓲꓻ ꓙ ꓪ ꓡꓰꓳ ꓐꓰ ꓢꓷ ꓪ ꓡꓳ꓿ ꓠꓽ ꓓꓴ ꓡꓰ ꓢꓴ ꓛꓳꓼ ꓣꓳ ꓥꓯ ꓚꓬꓲ ꓓꓳꓽ ꓡꓳ ꓒꓱ ꓑ ꓫꓬꓼ ꓠꓯꓸ ꓞꓲꓼ ꓦꓲ ꓓꓽ ꓟ ꓗꓪ ꓠꓯꓸ ꓞꓲꓼ ꓫꓬꓹ ꓔꓬ ꓡꓳ ꓐꓰ ꓢꓷ ꓪ ꓡꓳ꓿ ꓓꓳ ꓫꓵꓽ ꓡꓲ ꓔꓯ ꓝꓸ ꓢꓷꓸ ꓐꓯ ꓑꓶ ꓩꓴ ꓡ ꓥꓳ꓿ ꓲ-ꓓꓲ-ꓬ ꓗꓴꓷꓼ ꓗꓪ ꓞꓳ ꓤ ꓛꓳꓼ ꓣꓳ ꓔꓯ ꓫꓵꓻ ꓡꓰ ꓝꓲˍ ꓟ ꓟꓶ ꓖꓶ ꓔꓯ ꓣꓳ ꓟꓶ ꓡꓰˍ ꓟ ꓓꓳ꓿ ꓮꓽ ꓟꓲ 2023 ꓘꓳꓼ 5 ꓦ ꓟ 1 ꓠꓬꓲ ꓕꓯ ꓞꓳ ꓤ ꓛꓳꓼ ꓣꓳ ꓛꓲ ꓫꓵꓻ ꓡꓰ ꓝꓲˍ ꓟ ꓟꓶ ꓖꓶ ꓔꓯ ꓲ-ꓓꓲ-ꓬ ꓗꓴꓷꓼ ꓗꓪ ꓔꓬ ꓟ ꓙꓵꓽ ꓪ ꓙꓳ ꓢꓴ ꓐꓴ ꓡꓰ ꓣꓳ ꓟꓶ ꓡꓰꓳ ꓐꓰ ꓢꓷ ꓪ ꓡꓳ꓿ ꓮ ꓣꓲ ꓖꓴ ꓐ ꓐꓰ ꓟꓬꓱ ꓖꓶ ꓦ ꓟ ꓟꓶ ꓖꓶ ꓠꓬ ꓲ-ꓓꓲ-ꓬ ꓗꓴꓷꓼ ꓫꓴ ꓗꓲ-ꓬ-ꓡ ꓖꓴ ꓟꓶ ꓕꓲ ꓟꓴ ꓗꓪ ꓦ ꓟꓲ ꓗꓪ ꓔꓶ ꓔ ꓟ ꓜꓻ ꓔꓯ ꓥ ꓟꓲ ꓮꓽ ꓟꓬꓹ ꓧꓪ ꓜꓽ ꓗꓷ ꓟ ꓥ ꓡꓳ ꓐꓰ ꓢꓷ ꓪ ꓡꓳ꓿ ꓕꓱ ꓡꓱ ꓞꓳ ꓤ ꓫꓵꓻ ꓡꓰ ꓝꓲˍ ꓟ ꓟꓶ ꓖꓶ ꓔꓯ ꓟꓽ ꓣꓳˍ ꓟ ꓕꓲ ꓙꓵꓹ ꓗꓪ ꓞꓳ ꓘꓹ ꓗꓪ ꓟ ꓑ ꓫꓬꓼ ꓐꓴ ꓠꓬ ꓦ ꓟꓲ ꓗꓪ ꓥ ꓟꓲ ꓙꓲ ꓟꓽ ꓑꓶ ꓕꓱ ꓡꓱ ꓫꓵꓽ ꓔꓳꓹ ꓜꓳꓽ ꓔꓬ ꓡꓳ ꓐꓰ ꓐꓯˍ ꓡꓳ꓿ ꓙꓵꓽ ꓪ ꓙꓳ ꓢꓴ ꓐꓴ ꓠꓬ ꓟꓶ ꓖꓶ ꓔꓯ ꓣꓳˍ ꓕꓯ ꓟꓬ ꓢꓶꓽ ꓔꓯ ꓟꓶ ꓞ ꓑꓲ ꓛꓲ ꓒꓯꓹ ꓔꓯ ꓥ ꓟꓲ ꓑ ꓠꓲꓽ ꓡꓲꓽ ꓧꓶ ꓕꓱ ꓡꓱ ꓬꓰ ꓢꓲ ꓣꓳ ꓟꓶ ꓡꓰꓳ ꓐꓰ ꓢꓷ ꓪ ꓡꓳ꓿ ꓛꓳ ꓢꓴ ꓠꓻ ꓡꓳ ꓘꓳ ꓣꓴ ꓢꓴ ꓐꓴ ꓔꓯ ꓮꓽ ꓘꓶꓽ ꓫꓸ ꓟꓳ ꓪ꓿ ꓥꓪ ꓠꓬ ꓚꓬꓴ ꓢꓲ ꓓꓽ ꓠꓽ ꓡꓳ ꓥ ꓡꓳ꓿